ꓮꓽ ꓙꓵ ꓢꓴ ꓔꓯ ꓢꓲ ꓗꓪ ꓪꓴ-ꓢ ꓣꓱꓽ ꓛꓰ ꓐꓰ ꓢꓲ ꓡꓲ ꓟ ꓟꓶ ꓝꓲ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓪꓴ-ꓢ ꓬꓲ ꓐꓯ ꓘꓶ ꓠꓬ ꓪꓴ-ꓢ ꓣꓳ ꓦꓲ ꓗꓪ ꓠꓴ ꓟꓲ ꓐꓳ ꓔ ꓡ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓮ ꓡꓲꓳ ꓐꓯ ꓠꓬ ꓮ ꓡꓲ ꓕꓲ ꓗꓴꓷꓼ ꓗꓪ ꓔꓬ ꓥ ꓟꓲ ꓖꓳ ꓕꓲ ꓗꓴꓷꓼ ꓗꓪ ꓟ ꓣꓳ ꓦꓲ ꓠꓯꓸꓼ ꓗꓪ ꓟꓲ ꓖꓳ ꓗꓪ ꓙꓳˍ ꓥꓳ꓿ ꓕꓯꓹ ꓟꓵꓽ ꓗꓪ ꓔꓬ ꓢꓴ ꓠꓬ ꓕꓯꓹ ꓣꓳ ꓦꓲ ꓗꓪ ꓠꓴ ꓟꓲ ꓖꓳ ꓗꓪ ꓙꓳˍ ꓥꓳ꓿ ꓡꓳꓽ ꓟꓲꓽ ꓟꓵꓽ ꓗꓪ ꓔꓬ ꓟꓲ ꓡꓳꓽ ꓟꓲꓽ ꓣꓳ ꓦꓲ ꓗꓪ ꓠꓴ ꓟꓲ ꓖꓳ ꓗꓪ ꓙꓳˍ ꓥꓳ ꓐꓰ ꓢꓷ ꓪ ꓓꓻ ꓡꓳ꓿ ꓬꓲ ꓟꓲ ꓙꓳ ꓢꓴ ꓠꓬ ꓗꓴꓷꓼ ꓗꓪ ꓟ ꓡ ꓞꓳ ꓥ ꓡꓳ꓿ ꓗꓴꓷꓼ ꓚꓰ ꓗꓪ ꓟ ꓡ ꓞꓳ꓾ ꓖꓳ ꓕꓲ ꓗꓴꓷꓼ ꓗꓪ ꓟ ꓑ ꓫꓬꓼ ꓥ ꓡꓳ꓿ ꓖꓳ ꓡꓱ ꓥ ꓟꓲ ꓬꓲ ꓟꓲ ꓟꓽ ꓙꓳ ꓢꓴ ꓔꓯ ꓠꓽ ꓮꓸ ꓫꓵ ꓐꓯ ꓡ꓿ ꓖꓳ ꓟ ꓠꓬ ꓐꓶꓽ ꓒ ꓡ ꓞꓳ ꓕꓲ ꓣꓳ ꓕꓲ ꓟꓵꓽ ꓢꓴ ꓟꓽ ꓥ ꓐꓰ ꓬꓲ ꓕꓱ ꓡꓱ ꓐꓯ ꓡ ꓥꓳ꓿ ꓖꓳ ꓡꓱ ꓥ ꓟ ꓑꓶꓸ ꓓꓴ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓣꓳ ꓦꓲ ꓗꓪ ꓟꓲ ꓙꓳ ꓠ ꓔ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓟꓳꓻ ꓖꓶ ꓓꓴ 20 ꓕꓱ 15 ꓝꓲ ꓗꓪ꓾ ꓟꓳꓻ ꓖꓶ ꓓꓴ 20 ꓕꓱ 15 ꓝꓲ ꓗꓪ ꓕꓱ ꓡꓱ ꓐꓳ ꓔ ꓡꓳ꓿ ꓢꓯꓼ ꓟꓬ ꓕꓳ ꓶ ꓗꓪ ꓟꓲ ꓐꓳ ꓔ ꓟ ꓧꓪ ꓟꓽ ꓟꓶ ꓢꓴ ꓮꓽ ꓟ ꓔꓯˍ ꓟꓲ ꓮꓸ ꓔꓳꓸ ꓡꓴꓽ ꓐꓱ ꓗꓪ ꓡꓳ ꓧꓳꓽ ꓗꓷˍ ꓥꓳ꓿ ꓢꓯꓼ ꓟꓬ ꓕꓳ ꓶ ꓗꓪ ꓟꓲ ꓟꓽ ꓙꓳˍ ꓟ ꓡ ꓞꓳ ꓥ ꓕ ꓑꓳꓸ ꓮꓽ ꓙꓵ ꓔꓯ ꓠꓬ ꓮꓸ ꓔꓳꓸ ꓬꓲꓻ ꓡꓴꓽ ꓐꓱ ꓗꓪ ꓡꓳ ꓧꓳꓽ ꓗꓷˍ ꓥꓳ ꓐꓰ ꓒꓴ ꓛꓬ ꓟ ꓙꓵꓽ ꓠꓬꓲꓸ ꓕꓲ ꓓꓽ ꓟ ꓗꓪ ꓐꓯ ꓟꓴ ꓘꓶꓽˍ ꓟ ꓦꓬꓼ ꓠꓬꓲ ꓠꓯꓸꓼ ꓗꓪ ꓕꓱ ꓡꓱ ꓗꓷ ꓡ ꓥ ꓐꓯꓳ꓿ ꓖꓳ ꓠꓬꓲ ꓠꓬꓲꓸ ꓟꓲ ꓧꓪꓽ ꓖꓳ ꓓꓱ ꓕꓱ ꓟ ꓡꓳꓹ ꓬꓲ ꓕꓽ ꓠꓽ ꓠꓲ ꓖꓰ ꓖꓴ ꓟ ꓠꓬꓲꓽ ꓖ ꓓꓰꓽ ꓙꓳˍ ꓟ ꓠꓬ ꓮꓽ ꓟ ꓖꓶ ꓢꓷꓸˍ ꓥꓳ꓿ ꓪꓴ-ꓢ ꓗꓴꓷꓼ ꓗꓪ ꓙꓰˍ ꓠꓬ ꓪꓴ-ꓢ ꓣꓳ ꓦꓲ ꓗꓪ ꓟꓲ ꓙꓳ ꓠ ꓗꓹ ꓐꓯˍ ꓟ ꓟꓴꓽ ꓗꓪ ꓕꓯꓽ ꓢꓲ ꓗꓪ ꓟꓬꓱ ꓙꓳˍ ꓢꓴ ꓠꓬ ꓟꓴꓽ ꓗꓪ ꓕꓯꓽ ꓢꓲ ꓗꓪ ꓙꓰ꓾ ꓟꓴꓽ ꓗꓪ ꓕꓯꓽ ꓢꓲ ꓗꓪ ꓟꓬꓱ ꓟꓽ ꓙꓳˍ ꓢꓴ ꓠꓬ ꓪꓴ-ꓢ ꓡꓰ ꓐꓯ ꓟꓴ ꓘꓶꓽ ꓠꓹ ꓟ ꓙꓽ ꓖꓶ ꓔ ꓟ ꓗꓪ ꓮꓸ ꓔꓳꓸ ꓬꓲꓻ ꓡꓴꓽ ꓐꓱ ꓗꓪ ꓙꓰ ꓪ꓿ ꓖꓳ ꓡꓱ ꓥ ꓟ ꓑꓶꓸ ꓓꓴ ꓮꓽ ꓘꓶꓹ ꓣꓳ ꓚꓲˍ ꓟ ꓠꓬ ꓠꓴ ꓟꓬꓱ ꓪꓴ-ꓢ ꓬꓲ ꓕꓳ ꓶ ꓗꓪ ꓙꓳˍ ꓡ꓾ ꓟꓴꓽ ꓗꓪ ꓗꓪ ꓠꓴ ꓟꓲ ꓐꓳ ꓔ ꓡ ꓐꓯˍ ꓟ ꓓꓳꓹ ꓟꓴ 219 ꓚꓱꓹ ꓗꓪ ꓒꓴ ꓤ ꓫꓵꓻ ꓤ ꓮꓽ ꓙꓵ ꓔꓯ ꓥꓪ ꓟꓽ ꓠꓲꓹ ꓥꓳ ꓢꓲ ꓒꓽꓳ ꓐꓯ ꓕꓯ ꓙꓳ꓿ ꓓꓴ ꓔꓲꓸ ꓡꓰ ꓟ ꓔꓯ ꓗꓪ ꓠꓬ ꓟꓴꓽ ꓗꓪ ꓕꓯꓽ ꓢꓲ ꓗꓪ ꓠꓬ ꓠꓴ ꓟꓲ ꓐꓳ ꓔ ꓥꓳ ꓪ꓾ ꓠꓴ ꓢꓯꓼ ꓟꓬ ꓕꓳ ꓶ ꓗꓪ ꓠꓬ ꓥꓪ ꓟꓲ ꓐꓳ ꓔ ꓥꓳ ꓪ꓿ ꓬꓲ ꓖꓳ ꓡꓱ ꓠ ꓠꓬꓲˍ ꓟ ꓡꓰ ꓐꓰ ꓥ ꓡꓳ꓿ ꓟꓲ ꓐꓳˍ ꓟ ꓕꓱ ꓟ ꓠꓬ ꓮꓸ ꓓꓲꓽ ꓣꓳ ꓚꓲˍ ꓟ ꓥ ꓪ ꓐꓰ ꓢꓷꓹ ꓪ ꓓꓻˍ ꓡꓳ꓿ ꓡꓴꓽ ꓘꓹ ꓕꓳ ꓶ ꓗꓪ ꓡꓴꓽ ꓘꓹ 10 ꓕꓱ 20 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓠꓲꓽ ꓠꓬ ꓠꓴ ꓪꓽ ꓙꓲˍ ꓟ ꓔꓯ ꓛꓳˍ ꓟ ꓪꓴꓸ ꓠꓬꓲ ꓕꓽ ꓠꓲꓹ ꓒꓴ꓾ ꓠꓴ ꓪꓽ ꓟꓬꓱ ꓠꓬ ꓟꓴꓽ ꓗꓪ ꓕꓯꓽ ꓢꓲ ꓗꓪ ꓐꓳ ꓔ ꓟ ꓪꓴꓸ ꓠꓬꓲ ꓠꓲꓹ ꓒꓴ꓿ ꓬꓰ-ꓢꓴ ꓡꓰ ꓬꓲ ꓛꓳꓽ ꓒꓯꓹ 70 ꓣꓳ ꓟ ꓔꓯ ꓐꓯ ꓖꓶˍ ꓕꓯ ꓠꓴ ꓪꓽ ꓟꓬꓱ ꓠꓬ ꓟꓴꓽ ꓗꓪ ꓕꓯꓽ ꓢꓲ ꓗꓪ ꓐꓳ ꓔ ꓟ ꓑꓶꓸ ꓓꓴ ꓗꓹ ꓛꓲ ꓠꓲꓽ ꓠꓴ ꓪꓽ ꓔꓯ ꓙꓳˍ ꓟ ꓑꓶꓸ ꓓꓴ ꓕꓽ ꓠꓲꓹ ꓒꓴ ꓐꓰ ꓕꓱ ꓡꓱ ꓐꓯˍ ꓐꓴ꓿ ꓮꓸ ꓫꓵ ꓪꓴꓸ ꓠꓬꓲ 70 ꓣꓳ ꓟ ꓬꓲ ꓟꓬꓱ ꓟ ꓟꓴꓽ ꓗꓪ ꓕꓯꓽ ꓢꓲ ꓗꓪ ꓟꓲ ꓙꓳˍ ꓡ꓾ ꓢꓯꓼ ꓟꓬ ꓕꓳ ꓶ ꓗꓪ ꓬꓲ ꓪꓽ ꓟꓲ ꓙꓳˍ ꓡ ꓐꓯ ꓕꓯ 70 ꓣꓳ ꓟ ꓔꓯ ꓬꓰ-ꓢꓴ ꓠꓲ ꓘꓴ ꓢꓲ ꓠꓲ ꓠꓬꓲꓽ ꓣꓳ ꓕꓲ ꓜꓱꓻ ꓕꓲ ꓜꓱꓻ ꓐꓰ ꓬꓰ-ꓢꓴ ꓙꓰ ꓠ ꓔ ꓟ ꓞꓳ ꓘꓹ ꓕꓲ ꓘꓹ ꓡꓰ ꓕꓲ ꓘꓹ ꓗꓪ ꓕꓱ ꓡꓱ ꓶꓼ ꓓꓳ ꓫꓱꓹ ꓓꓳ ꓟꓴꓽ ꓗꓪ ꓗꓴꓷꓼ ꓟꓸ ꓟꓲ ꓚ ꓬꓲ ꓝꓲ ꓕꓽ ꓬꓲ ꓪꓽ ꓖꓶ ꓪꓴꓸ ꓡꓰ ꓬꓰ-ꓢꓴ ꓠꓲ ꓐꓯˍ ꓟ ꓡꓰ ꓐꓰ ꓕꓲ ꓖ ꓕꓲ ꓖ ꓗꓪ ꓚ ꓢꓲ ꓚ ꓓꓳ ꓡ ꓕꓽ ꓮꓽ ꓙꓵ ꓢꓴ ꓡꓽ ꓡ ꓪ꓿ ꓡꓽ ꓡ ꓕꓽ ꓠꓯ ꓮꓽ ꓘꓶꓸ ꓗꓹ ꓛꓲ ꓥ ꓐꓯˍ ꓥ꓿ ꓪꓴꓸ ꓕꓯ ꓬꓰ-ꓢꓴ ꓠꓲ ꓐꓯˍ ꓟ ꓠꓴ ꓪꓽ ꓗꓹ ꓛꓲ ꓠꓴ ꓟ ꓠꓬ ꓗꓹ ꓛꓲ ꓟꓽ ꓜꓳ꓿ ꓠꓴ ꓪꓽ ꓗꓹ ꓛꓲ ꓠꓹ ꓟ ꓠꓬ ꓪꓴ-ꓢ ꓣꓳ ꓦꓲ ꓗꓪ ꓟꓴꓽ ꓗꓪ ꓕꓯꓽ ꓢꓲ ꓗꓪ ꓠꓴ ꓪꓽ ꓟꓲ ꓐꓳ ꓔ ꓟ ꓪꓴꓸ ꓠꓬꓲ ꓗꓹ ꓛꓲ ꓠ ꓗꓹ ꓥ ꓐꓰ ꓕꓱ ꓡꓱ ꓐꓯ ꓖꓶ ꓡ ꓟ ꓥ ꓐꓷ꓿ ꓐꓯ ꓠꓲꓹ ꓫꓵˍ ꓟ ꓪꓴ-ꓢ ꓣꓳ ꓦꓲ ꓗꓪ ꓮ ꓡꓲ ꓐꓰ ꓟꓲ ꓐꓳ ꓠ ꓗꓹ ꓡ ꓐꓯ ꓕꓯ ꓬꓰ-ꓢꓴ ꓝꓲ ꓘꓶꓽ ꓠ ꓠꓹ ꓢꓲ ꓠꓲ ꓒꓵꓽ ꓛꓳ ꓬꓰ ꓢꓴ ꓕꓲ ꓜꓴꓻ ꓟ ꓠꓽ ꓠꓲ ꓪꓴ-ꓢ ꓣꓳ ꓦꓲ ꓗꓪ ꓟꓲ ꓙꓳˍ ꓢꓴ ꓟ ꓥ ꓪ꓿ 70 ꓣꓳ ꓟ ꓥ ꓟꓲ ꓬꓰ-ꓢꓴ ꓠꓬ ꓮ ꓡꓲ ꓐꓯ ꓠꓬ ꓖꓳ ꓡꓱ ꓠ ꓠꓹ ꓢꓲ ꓬꓲ ꓪꓽ ꓛꓳ ꓢꓲ ꓠꓲ ꓛꓳ ꓖꓰ ꓢꓲ ꓡꓽ ꓡ ꓟ ꓑꓶꓸ ꓓꓴ ꓠꓴ ꓪꓽ ꓟꓲ ꓠꓬ ꓟꓴꓽ ꓗꓪ ꓕꓯꓽ ꓢꓲ ꓗꓪ ꓐꓳ ꓔ ꓥ ꓐꓯˍ ꓟ ꓠꓬ ꓕꓱ ꓟ ꓪꓴꓸ ꓠꓬꓲ ꓐꓯ ꓓꓴ ꓟ ꓥ ꓪ꓿ ꓬꓳ-ꓦ 10 ꓕꓱ 27 ꓝꓲꓸ ꓗꓪ ꓕꓱ ꓡꓱ ꓐꓯˍ꓾ ꓥꓪ ꓮꓸ ꓣꓳ ꓠꓬ ꓥꓪ ꓢꓯꓼ ꓔꓯ ꓠ ꓠꓹ ꓡꓳ꓿ ꓥꓪ ꓠꓬ ꓮ ꓡꓲ ꓐꓯ ꓠꓬ ꓬꓲ ꓖꓳ ꓡꓱ ꓬꓰˍ ꓥꓳ꓾ ꓙꓰ ꓐꓯ ꓠꓬ ꓙꓰˍ ꓥꓳ꓾ ꓡꓯꓼ ꓐꓯ ꓠꓬ ꓡꓻˍ ꓥꓳ꓿ ꓮ ꓡꓲˍ ꓟꓲ ꓥꓪ ꓢꓯꓼ ꓔꓯ ꓠ ꓠꓹ ꓟ ꓠꓬ ꓬꓰ-ꓢꓴ ꓝꓲ ꓘꓶꓽ ꓔꓯ ꓠ ꓠꓹ ꓟ ꓥꓳ꓿ ꓬꓰ-ꓢꓴ ꓝꓲ ꓘꓶꓽ ꓔꓯ ꓠ ꓠꓹ ꓢꓴ ꓮꓽ ꓙꓵ ꓠꓬ ꓬꓰ-ꓢꓴ ꓮꓸ ꓣꓳ ꓒꓬꓱꓼ ꓡ ꓢꓲ ꓢꓯꓼ ꓟꓬ ꓕꓳ ꓶ ꓗꓪ ꓬꓲ ꓪꓽ ꓟꓲ ꓙꓳˍ ꓓꓴ ꓟ ꓥ ꓪ꓿ ꓟꓴꓽ ꓗꓪ ꓕꓯꓽ ꓢꓲ ꓗꓪ ꓪꓴ-ꓢ ꓣꓳ ꓦꓲ ꓗꓪ ꓟꓲ ꓐꓳ ꓖꓴ ꓗꓪ ꓣꓳ ꓟꓲ ꓖꓴ ꓗꓪ ꓓꓯꓹ ꓓꓴ ꓟ ꓥꓳ ꓐꓰ ꓢꓷ ꓪ ꓓꓻˍ ꓡꓳ꓿ ꓠꓬꓲꓸ ꓟꓲ ꓣꓳ ꓥ ꓟꓲ ꓬꓰ-ꓢꓴ ꓝꓲ ꓘꓶꓽ ꓠ ꓠꓹ ꓢꓲ ꓠꓲ ꓟ-ꓕꓲ 28 ꓕꓱ 19 ꓝꓲꓸ ꓗꓪ ꓐꓯˍ ꓟ ꓡꓰ ꓐꓰ ꓠꓴ ꓪꓽ ꓠꓬ ꓞꓳ ꓫꓵꓽ ꓥ ꓕ ꓑꓳꓸ ꓔꓯ ꓶꓼ ꓓꓳ ꓫꓱꓹ ꓓꓳ ꓚ ꓟꓸ ꓖꓶ ꓢꓲ ꓙꓵꓻ ꓢꓲ ꓘꓳ ꓣꓴ ꓡ ꓢꓴ ꓔꓯ ꓐꓹ ꓐ ꓐꓰ ꓢꓲꓽ ꓫꓬ ꓟ ꓟꓲ ꓗꓪ ꓐꓰ ꓖꓳ ꓓꓱ ꓔꓲꓹ ꓖꓶ ꓐꓰ ꓐꓯ꓿ ꓪꓴ-ꓢ ꓐꓯ ꓘꓶ ꓚ ꓔꓬ ꓟ ꓪꓴ-ꓢ ꓶꓼ ꓓꓳ ꓫꓱꓹ ꓓꓳ ꓢꓯꓼ ꓟꓬ ꓟꓸ ꓟꓲ ꓬꓰ-ꓢꓴ ꓙꓲ-ꓢꓴ ꓟꓸ ꓟꓲ ꓚ ꓔꓬ ꓟ ꓕꓱ ꓟ ꓠꓬ ꓬꓰ-ꓢꓴ ꓝꓲ ꓘꓶꓽ ꓪꓴꓸ ꓠꓬꓲ ꓚ ꓔꓬ ꓓꓴ ꓟ ꓥ ꓪ꓿ ꓬꓰ-ꓢꓴ ꓝꓲ ꓘꓶꓽ ꓪꓴꓸ ꓠꓬꓲ ꓚ ꓔꓬ ꓕꓯ ꓳꓸ ꓟ ꓠꓬ ꓟꓴꓽ ꓗꓪ ꓕꓯꓽ ꓢꓲ ꓗꓪ ꓟꓬꓱ ꓙꓳ ꓢꓴ꓾ ꓬꓰ-ꓢꓴ ꓝꓲ ꓘꓶꓽ ꓔꓯ ꓠ ꓠꓹ ꓢꓴ ꓠꓬ ꓟꓬꓱ ꓙꓳ ꓢꓴ ꓥ ꓪ ꓐꓰ ꓣꓳ ꓕꓱ ꓡꓱ ꓢꓷꓸ ꓠꓽ ꓔ꓿ ꓮ ꓡꓲꓳ ꓐꓯ ꓠꓬ ꓕꓲ ꓗꓪ ꓘꓴ ꓜꓲ ꓞꓳ ꓗꓪ ꓟꓸ ꓒ ꓟꓽ ꓥ ꓥ ꓟꓲ ꓣꓳ ꓦꓲ ꓗꓪ ꓣꓳ ꓤ ꓣꓳ ꓠꓱ ꓔꓯ ꓬꓰ-ꓢꓴ ꓟꓸ ꓟꓲ ꓬꓲ-ꓩꓴ-ꓢꓳ ꓕꓳ ꓶ 6 ꓕꓱ 4 ꓝꓲꓸ ꓗꓪ ꓮꓽ ꓐꓽ ꓮ ꓟ ꓣꓱꓽ ꓢꓴ ꓐꓴ ꓠꓴ ꓪꓽ ꓤ ꓠꓱ ꓐꓴ ꓠꓲꓹ ꓟ ꓦꓶꓻ ꓚꓱꓹ ꓕꓽ ꓬꓰ꓿ ꓬꓲ ꓪꓽ ꓔꓯ ꓠꓽ ꓢꓲ ꓒꓽ ꓬꓲ ꓟꓸ ꓟꓲ ꓟꓸ ꓖꓶ ꓙ ꓐꓯ ꓕꓯ ꓠꓴ ꓥ ꓟꓲ ꓣꓳ ꓦꓲ ꓗꓪ ꓔꓬ ꓟ ꓣꓳ ꓤ ꓣꓳ ꓠꓱ ꓔꓯ ꓟꓸ ꓖꓶˍ ꓟ ꓳꓹ ꓟ ꓥ ꓟꓲ ꓬꓰ-ꓢꓴ ꓝꓲ ꓘꓶꓽ ꓔꓯ ꓛꓳ ꓢꓲ ꓠꓲ ꓬꓰ-ꓢꓴ ꓐꓯ ꓘꓶꓽ ꓚ ꓟꓸ ꓖꓶ ꓔꓬ ꓟ ꓶꓼ ꓓꓳ ꓫꓱꓹ ꓓꓳ ꓟꓸ ꓟꓲ ꓚ ꓟꓸ ꓖꓶ ꓔꓬ ꓟ ꓥ ꓪ꓿ ꓕꓱ ꓡꓱ ꓐꓰ ꓶꓼ ꓓꓳ ꓫꓱꓹ ꓓꓳ ꓟꓲꓽ ꓗꓪ ꓠꓲꓹ ꓒꓵꓽ ꓠꓲꓹ ꓡꓱ ꓢꓴ ꓐꓱ ꓶ ꓠꓬ ꓟꓴꓽ ꓗꓪ ꓕꓯꓽ ꓢꓲ ꓗꓪ ꓪꓴ-ꓢ ꓣꓳ ꓬꓲꓼ ꓗꓪ ꓟꓬꓱ ꓙꓳˍ ꓡꓳ ꓐꓰ ꓮꓳ ꓡꓰ ꓢꓷꓸ ꓪ ꓓꓻˍ ꓡꓳ꓿ ꓪꓴꓸ ꓟ ꓕꓲ ꓘꓶꓽ ꓥ꓿ ꓠꓬꓲꓽ ꓘꓶꓽ ꓕꓲ ꓘꓶꓽ ꓗꓪ ꓥꓳ ꓐꓯ ꓥꓳ ꓐꓯ ꓠꓬ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓔꓬ ꓢꓴ ꓔꓯ ꓟꓳꓸ ꓥ ꓪ꓿ ꓒꓲ-ꓡꓲ-ꓒꓲ 3 ꓕꓱ 4 ꓝꓲꓸ ꓠꓯꓸꓼ ꓗꓪ꓾ ꓒꓲ-ꓡꓲ-ꓒꓲ 4 ꓕꓱ 2 ꓝꓲꓸ ꓗꓪ ꓐꓰ ꓪꓴꓸ ꓗꓪ 3 ꓝꓲꓸ 4 ꓝꓲꓸ ꓗꓪ ꓛꓲ ꓵ ꓠꓲ꓿ ꓒꓲ-ꓡꓲ-ꓒꓲ 4 ꓕꓱ 2 ꓝꓲꓸ꓾ ꓣꓳ ꓪ ꓔꓲ ꓔꓯ ꓥꓪ ꓘꓶꓸ ꓖꓶˍ ꓠꓬꓲ꓾ ꓢꓲ ꓚꓵ ꓔꓴ ꓔꓯˍ ꓟꓲ ꓥꓪ ꓘꓶꓸ ꓖꓶˍ ꓠꓬꓲ꓾ ꓢꓲ ꓒꓽ ꓠꓯꓸꓼ ꓗꓪ ꓕꓲ ꓠꓲꓹ ꓟ ꓡꓰ ꓬꓰ꓿ ꓚꓵ ꓚꓵ ꓥꓪ ꓐꓰ ꓕꓲ ꓛꓳ ꓔꓱꓹˍ ꓟ ꓟꓲꓽ ꓬꓰ ꓛꓳꓽ ꓒꓯꓹꓳ꓿ ꓤ ꓟꓶ ꓤ ꓕꓱ ꓠꓬꓲꓽ ꓣꓳ ꓔꓯ ꓬꓰ ꓙ ꓠꓹ ꓟ ꓠꓴ ꓔꓯˍ ꓟꓲ ꓓꓰꓽˍ ꓡꓳ꓿ ꓮ ꓡꓲꓳ ꓐꓯ ꓠꓬ ꓬꓲ ꓪꓽ ꓠꓽ ꓥꓪ ꓐꓰ ꓕꓲ ꓛꓳꓺꓼ ꓶꓼ ꓓꓳ ꓫꓱꓹ ꓓꓳ ꓟꓲꓽ ꓗꓪ ꓢꓯꓼ ꓕꓵꓼ ꓪꓴꓽ ꓧꓶ ꓢꓴ ꓐꓴ ꓥ ꓡꓳ꓿ ꓝꓮꓲ ꓗꓷ-ꓡꓲ-ꓟꓲ-ꓬ ꓐꓰ ꓠꓱꓸ ꓐꓯꓼ ꓟꓲꓽ ꓬꓰ ꓛꓳꓽ ꓒꓯꓹ ꓐꓴˍ ꓟꓲ ꓙꓳˍ ꓡꓳ꓿ ꓬꓲ ꓪꓽ ꓟꓬꓱ ꓠꓬ ꓢꓯꓼ ꓟꓬ ꓕꓳ ꓶ ꓠꓯꓸꓼ ꓗꓪ ꓓꓯꓹ ꓡꓳ꓿ ꓝꓲ ꓓꓴ ꓒꓳ-ꓡꓳ ꓐꓴ ꓪꓴ-ꓢ ꓟꓲꓽ ꓬꓰ ꓔꓬ ꓕꓯ ꓶꓼ ꓓꓳ ꓫꓱꓹ ꓓꓳ ꓚ ꓔꓬ ꓕꓯ ꓔꓱ ꓪ ꓤ ꓟꓶ ꓤ ꓕꓲ ꓩꓴꓸ ꓕꓲ ꓧꓳꓽ ꓙꓳˍ ꓐꓷ꓿ ꓖꓳ ꓡꓱ ꓠꓬꓲ ꓤ ꓟꓶ ꓤ ꓕꓱ ꓕꓶꓸ ꓔꓯ ꓮꓽ ꓚꓵ ꓐꓰ ꓘꓳ ꓣꓴ ꓐꓰ ꓠꓬꓲꓸ ꓔꓯ ꓣꓳ ꓪ ꓔꓲ ꓐꓴ ꓔꓯ ꓘꓶꓸ ꓖꓶˍ ꓟ ꓪꓴꓸ ꓡꓰ ꓐꓯ ꓐꓷ꓿ ꓮ ꓡꓲꓳ ꓐꓯ ꓠꓬ ꓬꓲ ꓪꓽ ꓠꓽ ꓥꓪ ꓐꓰ ꓕꓲ ꓛꓳꓺꓼ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓢꓴ ꓥ꓿ ꓖꓳ ꓡꓱ ꓥ ꓟ ꓑꓶꓸ ꓓꓴ ꓬꓲ ꓪꓽ ꓟꓲ ꓠꓬ ꓢꓯꓼ ꓟꓬ ꯊꓳ ꓶ ꓗꓪ ꓙꓳˍ ꓥ ꓐꓰ ꓒꓳ-ꓡꓳ ꓡꓰ ꯊꓱ ꓡꓱ ꓐꓯˍ ꓐꓴ꓿ ꓶꓼ ꓓꓳ ꓫꓱꓹ ꓓꓳ ꓟꓲꓽ ꓗꓪ ꓑꓯꓹ ꓡꓯꓽ ꓧꓳ ꓔꓬ ꓟ ꓡ ꓞꓳ ꓐꓴ ꓠꓬ ꓢꓯꓼ ꓟꓬ ꯊꓳ ꓶ ꓗꓪ ꓟꓬꓱ ꓙꓳˍ ꓥ ꓐꓰ ꓢꓷꓸ ꓪ ꓓ꓿ ꓮꓽ ꓠꓱ ꓢꓲ ꓒꓽ ꓬꓰ-ꓢꓴ ꓟꓲ ꓠꓯ ꓓꓰ ꓗꓪ ꓔꓬ ꓕꓯ ꓥ ꓟꓲ ꓡꓴꓽ ꓘꓹ 8 ꓕꓱ 1 ꓝꓲꓸ 3 ꓝꓲꓸ ꓗꓪ ꓢꓴ-ꓢ-ꓠ ꓐꓴ꓾ ꓬꓳ-ꓦ-ꓠ ꓐꓴ꓾ ꓟ-ꓡꓲ ꓐꓴ ꓬꓲ ꓪꓽ ꓕꓲ ꓜꓴꓻ ꓤ ꓬꓰ ꓢꓲ ꓠꓲ ꓬꓲ ꓪꓽ ꓙꓳˍ ꓟ ꓒꓴ ꓤ ꓫꓵ ꓤ ꓬꓲ ꓪꓽ ꓢꓯꓼ ꓪꓽ ꓣꓱꓽ ꓢꓲ ꓠꓲ ꓬꓰ-ꓢꓴˍ ꓐꓰ ꓬꓲ ꓛꓳꓽ ꓒꓯꓹ ꓐꓴ ꓗꓸ ꓠꓬꓲꓸ ꓖꓼ ꓚꓳ ꓢꓲ ꓠꓲ ꓧꓪꓽ ꓘꓴ ꓓꓵꓽ ꓗꓪ ꓦꓵꓻ ꓓꓴ ꓜꓽ ꓓꓴ ꓓꓳꓻ ꓓꓴ ꓬꓲ ꓫꓵꓽ ꓬꓲ ꓙꓵꓽ ꓕꓱ ꓡꓱ ꓬꓰ ꓔꓬ꓿ ꓟꓸ ꓟꓲ ꓟ ꓕꓱ ꓡꓱ ꓪꓸ ꓤ ꓪꓸ ꓚ ꓐ ꓡ ꓟ ꓥ ꓟꓲ ꓦꓲ ꓟ ꓘꓴꓽ ꓗꓪ ꓫꓵꓸ ꓟꓽ ꓗꓷ ꓦ ꓥꓳ ꓐꓯ ꓠꓽ ꓠꓲ ꓮ ꓡꓲ ꓗꓷ ꓚ ꓟꓽ ꓠ ꓖꓪꓽ ꓓꓴ ꓐꓴ ꓞꓶꓽ ꓣꓱꓽ ꓬꓯꓼˍ ꓟ ꓬꓲ ꓫꓵꓽ ꓬꓲ ꓙꓵꓽ ꓙꓳˍ ꓕꓯ ꓢꓲ ꓠꓲ ꓪꓴ-ꓢ ꓟꓲꓽ ꓟ ꓟꓲ ꓬꓰ ꓠꓸ ꓓꓴ ꓟ ꓥꓳ꓿ ꓮꓽ ꓠꓱ ꓗꓪ ꓟ ꓡ ꓞꓳ ꓐꓴˍ ꓟꓲ ꓬꓰ-ꓢꓴˍ ꓐꓰ ꓬꓲ ꓛꓳꓽ ꓒꓯꓹ ꓐꓴ ꓥ ꓟꓲ ꓬꓲ ꓖꓳ ꓡꓱ ꓛꓲ ꓠꓲ ꓓꓱꓼ ꓛꓲ ꓠꓲ ꓧꓽ ꓗꓴꓸ ꓛꓲ ꓠꓲ ꓫꓵꓻ ꓢꓴ ꓑꓱꓺ ꓢꓴ ꓜꓱꓽ ꓜꓯꓼ ꓐꓴ ꓞꓶꓽ ꓞꓲꓽ ꓠꓬꓲˍ ꓟꓽ ꓟꓶ ꓐꓴ ꓞꓶꓽ ꓞꓲꓽ ꓢꓴ ꓜꓱꓽ ꓜꓯꓼ ꓑꓸ ꓑꓸ ꓑꓵꓹ ꓢꓴ ꓜꓱꓽ ꓜꓯꓼ ꓬꓲ ꓫꓵꓻ ꓬꓲ ꓙꓵꓽ ꓳ ꓡꓰ ꓬꓰ-ꓢꓴˍ ꓐꓰ ꓬꓲ ꓛꓳꓽ ꓒꓯꓹ ꓐꓴ ꓔꓯ ꓤ ꓟꓶ ꓤ ꓕꓲ ꓜꓴꓻ ꓠꓲ ꓕꓱ ꓡꓱ ꓦꓵꓻ ꓙ ꓔꓬ ꓥ ꓐꓰ ꓕꓱ ꓡꓱ ꓐꓯˍ꓿ ꓪꓴꓸ ꓕꓽ ꓝꓲ ꓓꓴ 16 ꓕꓱ 15 ꓝꓲ ꓗꓪ ꓕꓷ ꓬꓯꓼ ꓕꓷ ꓡ ꓗꓪ ꓐꓰ ꓡꓻ ꓟ ꓤ ꓟꓶ ꓤ ꓶꓻ ꓡꓯꓼ ꓬꓰ ꓟ ꓡꓱ-ꓔꓲ-ꓬ ꓐꓯˍ ꓟ ꓕꓲ ꓟ ꓙꓳˍ ꓐꓴ꓿ ꓡꓱ-ꓔꓲ-ꓬ ꓠꓬ ꓒꓲ-ꓡꓲ-ꓒꓲ ꓗꓪ ꓶꓻ ꓡꓯꓼ ꓬꓰ ꓔꓬ ꓢꓲ ꓠꓲ ꓠꓲ ꓛꓵꓽ ꓟ ꓟꓶ ꓪꓴꓽ ꓔꓬ ꓟ ꓤ ꓟꓶ ꓤ ꓕꓲ ꓣꓳ ꓥ ꓪ꓿ ꓬꓲ ꓖꓶ ꓞꓳ ꓐꓳ ꓓꓽ ꓟ ꓕꓲ ꓣꓳ ꓔꓲ ꓥꓳ꓿ ꓖꓳ ꓡꓱ ꓥ ꓕꓯ ꓒꓳ-ꓡꓳ ꓬꓰ-ꓢꓴ ꓙꓲ-ꓢꓴ ꓶꓼ ꓓꓳ ꓟꓸ ꓟꓲ ꓑ ꓙꓽ ꓡꓰ ꓕꓯ ꓬꓲˍ ꓐꓰ ꓬꓲ ꓕꓲ ꓦꓲ ꓢꓴ ꓬꓰ-ꓢꓴ ꓔꓯ ꓙꓵꓻ ꓟꓶ ꓡꓰ ꓢꓲ ꓗꓳ ꓓꓱ ꓔꓲꓹ ꓟꓶ ꓡꓰꓳ꓿ ꓗꓳ ꓓꓱ ꓔꓲꓹ ꓟꓶ ꓡꓰ ꓕꓯ ꓮ ꓡꓲ ꓐꓯˍ ꓟꓸ ꓒ ꓒꓳ-ꓡꓳ ꓔꓯ ꓐꓯ ꓖꓶˍ ꓟ ꓠꓬ ꓒꓳ-ꓡꓳ ꓠꓴ ꓥꓪ ꓔꓯ ꓙꓵꓻ ꓢꓴ ꓢꓲ ꓤ ꓕꓲ ꓣꓳ ꓚꓬꓹ ꓥꓳ ꓐꓯ ꓠꓬ ꓥꓪ ꓦꓲ ꓗꓪ ꓔꓬ ꓡꓯ ꓐꓰ ꓟꓽ ꓓ ꓟꓽ ꓢ ꓓꓰꓽˍ ꓙꓳ꓿ ꓶꓻ ꓡꓯꓼ ꓬꓰ ꓟ ꓡꓱ-ꓔꓲ-ꓬ ꓕꓱ ꓕꓲ ꓣꓳ ꓟ ꓠꓬ ꓟꓽ ꓓ ꓟꓽ ꓢ ꓒꓳ-ꓡꓳ ꓐꓴ ꓔꓯ ꓓꓰꓽˍ ꓠꓬꓲ ꓒꓳ-ꓡꓳ ꓐꓴ ꓕꓲ ꓬꓲ ꓪꓽ ꓖꓰ ꓚꓪ ꓟ ꓗꓪ ꓠꓬ ꓮꓽ ꓘꓶꓸ ꓠꓲꓸ ꓠꓲꓸ ꓤ ꓥꓳ ꓐꓯ ꓠꓬ ꓥꓪꓽ ꓣꓳ꓿ ꓮꓽ ꓟꓬꓹ ꓥꓳ ꓐꓯ ꓫꓵꓽ ꓣꓳ ꓦꓰꓼ ꓣꓳ ꓕꓲ ꓒꓵꓹ ꓤ ꓖꓰ ꓚꓳ ꓫꓵꓽ ꓥ ꓪ꓿ ꓡꓴꓽ ꓘꓹ ꓠꓬ ꓕꓯꓽ ꓟꓲ ꓛꓳ ꓚꓪ ꓢꓴ ꓟ ꓥꓳ꓿ ꓮ ꓡꓲꓳ ꓐꓯ ꓠꓬ ꓬꓲ ꓠꓬ ꓕꓱ ꓡꓱ ꓕꓲ ꓠꓬꓲ ꓡꓰ ꓕꓲ ꓠꓬꓲ ꓕꓳ ꓶ ꓐꓳ ꓢꓴ ꓥ ꓟ ꓑꓶꓸ ꓓꓴ ꓕꓱ ꓡꓱ ꓔꓳ ꓫꓵꓽ ꓦꓬꓼ ꓠꓬꓲ ꓗꓪ ꓥꓪꓽ ꓛꓳꓽ ꓣꓳ ꓫꓵꓽ ꓣꓳ ꓦꓰꓼ ꓣꓳ ꓕꓲ ꓜꓴꓻ ꓤ ꓟ ꓡꓱ-ꓔꓲ-ꓬ ꓦꓲ ꓗꓪ ꓔꓬ ꓢꓲ ꓠꓲ ꓟꓳꓼ ꓡꓳ ꓠꓬ ꓶꓼ ꓓꓳ ꓫꓱꓹ ꓓꓳ ꓟꓸ ꓖꓰ ꓒꓲ-ꓡꓲ-ꓒꓲ ꓗꓪ ꓙꓳ꓿ ꓮꓸ ꓙꓬ ꓡꓳ ꓘꓶꓽ ꓗꓪ ꓪꓽ ꓘꓴ ꓦꓲ ꓟꓽ ꓙꓳ ꓟ ꓑꓶꓸ ꓓꓴ ꓟꓶ ꓘꓶ ꓡ ꓡ ꓦꓲ ꓗꓪ ꓜꓽ ꓜꓽ ꓑ ꓑ ꓜꓽ ꓕꓱ ꓡꓱ ꓐꓰ ꓦꓵꓻ ꓙ ꓔꓬ ꓥ꓿ ꓮ ꓠꓬ ꓟꓶ ꓛꓲ ꓦꓵꓻ ꓙ ꓟ ꓟꓲ ꓣꓳ ꓔꓯ ꓟꓽ ꓐꓯ ꓖꓶ ꓡ꓿ ꓖꓳ ꓡꓱ ꓥ ꓟ ꓑꓶꓸ ꓓꓴ ꓕꓱ ꓡꓱ ꓫꓵꓽ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓔꓬ ꓟ ꓡ ꓞꓳ ꓐꓴ ꓮ ꓠꓱˍ ꓟꓲ ꓕꓱ ꓡꓱ ꓙꓳˍ ꓐꓷ꓿ ꓔꓲ ꓗꓪ ꓟ-ꓕꓲ 10 ꓕꓱ 41 ꓝꓲꓹ ꓗꓪ ꓡꓳꓸ ꓠꓬ ꓕꓯ ꓟꓷꓽ ꓠꓷꓹ ꓝꓸ ꓢꓴ ꓔꓯ ꓘꓳ ꓣꓴˍ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓥꓳ꓿ ꓙꓵꓻ ꓫꓬ ꓢꓴ ꓔꓯ ꓘꓳ ꓣꓴˍ ꓟ ꓠꓬ ꓙꓵꓻ ꓫꓬ ꓢꓴ ꓟꓶˍ ꓟ ꓡꓯꓼ ꓫꓴ ꓬꓲˍ ꓟꓲ ꓟꓶˍ ꓥꓳ ꓙꓳ꓿ ꓖꓳ ꓡꓱ ꓠꓬꓲ ꓶꓼ ꓓꓳ ꓫꓱꓹ ꓓꓳ ꓟꓲꓽ ꓗꓪ ꓧꓪꓽ ꓘꓴ ꓓꓵꓽ ꓕꓲ ꓛꓱꓽ ꓗꓪ ꓑꓯꓹ ꓡꓯꓽ ꓘꓳ ꓔꓬ ꓟ ꓣꓱꓽ ꓙ ꓟꓴ ꓙ ꓔꓬ ꓟ ꓠꓬ ꓢꓯꓼ ꓟꓬ ꓕꓳ ꓶ ꓗꓪ ꓟꓲ ꓓꓯꓹ ꓡꓳ ꓐꓰ ꓮꓽ ꓢꓳ ꓒꓲ-ꓡꓲ-ꓒꓲ 4 ꓕꓱ 3 ꓝꓲꓸ ꓗꓪ ꓣꓳ ꓐꓯ ꓗꓷꓳ꓿ ꓠꓬꓲꓸ ꓟꓲ ꓠꓴˍ ꓐꓰ ꓥꓪ ꓢꓯꓼ ꓟꓬ ꓕꓳ ꓶ ꓗꓪ ꓪꓴ-ꓢ ꓬꓲ ꓣꓳ ꓦꓲ ꓗꓪ ꓟꓲ ꓙꓳˍ ꓡ ꓟꓽ ꓙꓳˍ ꓡ ꓐꓯˍ ꓟ ꓠꓬ ꓕꓱ ꓗꓪ ꓐꓰ ꓢꓷꓸ ꓪ ꓓꓻ꓿ ꓥꓪ ꓖꓶ ꓑꓯꓹ ꓔꓬ ꓥꓳ꓾ ꓥꓪ ꓖꓶ ꓔ ꓔꓬ ꓥꓳ꓾ ꓥꓪ ꓖꓶ ꓮꓽ ꓠꓱ ꓗꓪ ꓟ ꓡꓱ ꓔꓲꓸ ꓬꓯꓼ ꓐꓴˍ ꓡꓰ ꓐꓰ ꓦꓲ ꓖꓳ ꓡꓱ ꓥꓪ ꓥ ꓟꓲ ꓪꓽ ꓢꓲ ꓠꓲ ꓥꓪ ꓐ ꓡ ꓕꓲ ꓛꓲ ꓗꓪ ꓣꓱꓽ ꓙ ꓔꓬ ꓡꓳ ꓐꓯˍ ꓟ ꓠꓬ ꓢꓯꓼ ꓟꓬ ꓕꓳ ꓶ ꓗꓪ ꓟꓲ ꓙꓳˍ ꓐꓯˍ ꓟ ꓠꓬ ꓟꓴꓽ ꓗꓪ ꓕꓯꓽ ꓢꓲ ꓗꓪ ꓟꓲ ꓙꓳ ꓢꓴ ꓠꓬ ꓕꓱ ꓡꓱ ꓔ ꓢꓴ ꓕꓲ ꓩꓴ ꓟ ꓥ ꓪ꓿ ꓢ ꓟ ꓕꓲ ꓟ꓾ ꓢ ꓟ ꓕꓲ ꓟ ꓠꓯꓸꓼ ꓗꓪ ꓠꓬ ꓪꓴ-ꓢ ꓔꓯ ꓟꓽ ꓒꓳꓹ ꓔꓳ ꓢꓴ ꓕꓱ ꓟ ꓠꓬ ꓓꓳ ꓙꓰ 32 ꓕꓱ 33 ꓝꓲꓸ ꓠꓯꓸꓼ ꓗꓪ ꓐꓳ ꓔ ꓟ ꓥ ꓡꓳ꓿ ꓮ ꓡꓲꓳ ꓐꓯ ꓠꓬ ꓙꓳ ꓗꓪ ꓓꓵꓽ ꓓꓳ ꓔ ꓟ ꓤ ꓟꓶ ꓠꓬꓲꓽ ꓠꓯꓸꓼ ꓗꓪ ꓟꓳ-ꓫꓲ ꓐꓴ ꓠꓬ ꓢꓲ-ꓠ ꓪꓽ ꓚꓲ ꓗꓪ ꓙꓰ ꓔꓬ ꓕꓯ ꓑ ꓫꓬꓼ ꓐꓴ ꓠꓬ ꓫꓵꓻ ꓮꓸ ꓠꓬꓲꓽ ꓔꓯ ꓪꓴꓸ ꓓꓵ ꓕꓵꓼ ꓢꓲ ꓠꓲ ꓠꓲꓽ ꓐꓬꓱꓽ ꓢꓴ ꓐꓬꓱꓽ ꓔꓯ ꓪꓴꓸ ꓓꓵ ꓕꓵꓼ ꓗꓷ ꓡꓰ ꓓꓴ ꓟ ꓥ ꓪ꓿ ꓖꓳ ꓕꓯ ꓪꓴ-ꓢ ꓮꓽ ꓘꓶꓸ ꓠꓲꓹ ꓟ ꓦꓶ ꓡ ꓢꓲ ꓠꓲ ꓮ ꓡꓲ ꓐꓯˍ ꓕꓱ ꓕꓲ ꓜꓴꓻ ꓟ ꓔꓯ ꓑ ꓫꓬꓼ ꓢꓰꓼ ꓩꓴ ꓓꓴ ꓥ ꓐꓯ ꓕꓯ ꓟꓳ-ꓫꓲ ꓡꓰ ꓣꓳ ꓡꓰ ꓐꓯ ꓪ꓿ 32 ꓕꓱ 33 ꓝꓲꓸ ꓗꓪ ꓕꓱ ꓡꓱ ꓐꓳ ꓔ ꓡꓳ꓿ ꓖꓳ ꓕꓯ ꓬꓲ-ꓧꓳꓽ-ꓧꓪꓽ ꓡꓰ ꓟꓳ-ꓫꓲ ꓔꓯ ꓮꓽ ꓟ ꓥꓪ ꓔꓯ ꓔꓳꓹ ꓢꓲ ꓝꓴꓲ ꓬꓰˍ ꓠꓬ ꓥꓪ ꓡꓰ ꓬꓲ ꓟꓬꓱꓽ ꓔꓯ ꓥꓪ ꓕꓳ ꓶ ꓗꓪ ꓐꓰ ꓫꓵꓻ ꓦ ꓗꓷ ꓥꓳ꓿ ꓪꓴ-ꓢ ꓬꓲ ꓣꓳ ꓦꓲ ꓗꓪ ꓐꓰ ꓫꓵꓻ ꓦ ꓗꓷ ꓓꓴ ꓥ꓿ ꓥꓪ ꓔꓯ ꓒꓳꓹ ꓔꓳꓹ ꓢꓴ꓾ ꓥꓪ ꓔꓯ ꓟꓳꓻ ꓟꓽ ꓟꓵ ꓢꓲ ꓠꓲꓽ ꓔꓯ ꓢꓲ ꓪꓴ-ꓢ ꓚꓬꓹ ꓢꓴ꓾ ꓫꓵꓻ ꓮꓸ ꓠꓬꓲꓽ ꓔꓯ ꓢꓲ ꓪꓴ-ꓢ ꓚꓬꓹ ꓢꓴ ꓔꓯ ꓠꓬ ꓥꓪ ꓣꓳ ꓦꓲ ꓗꓪ ꓬꓲ ꓟꓲ ꓟ ꓢꓲꓹ ꓩꓴ ꓗꓷ ꓓꓴ ꓥ ꓐꓰ ꓕꓱ ꓡꓱ ꓐꓯˍ ꓐꓷ꓿ ꓖꓪ ꓡꓱ ꓥ ꓟ ꓑꓶꓸ ꓓꓴ ꓪꓴ-ꓢ ꓔꓯ ꓒꓳꓹ ꓔꓳꓹ ꓢꓴ꓾ ꓪꓴ-ꓢ ꓔꓯ ꓟꓽ ꓪꓽ ꓢꓴ꓾ ꓗ ꓠꓯ ꓔꓶ ꓢꓴ꓾ ꓑ ꓫꓬꓼ ꓵ 16 ꓕꓱ 1 ꓝꓲꓸ 3 ꓝꓲꓸ ꓗꓪ ꓘꓳ-ꓣ ꓓꓯ ꓕꓱ ꓠ ꓮ-ꓐꓲ-ꓣꓴ ꓟꓶ ꓐꓴˍ ꓡꓰ ꓐꓰ ꓒꓳꓹ ꓔꓳꓹˍ ꓟ ꓡ ꓞꓳ ꓔꓯ ꓟꓲ ꓠꓯ ꓟꓷꓽ ꓠꓷꓹ ꓧꓽ ꓡ ꓢꓲ ꓠꓲ ꓢꓯꓸ ꓢꓯꓸ ꓡꓰ ꓖꓳ ꓓꓱ ꓡꓰ ꓝꓲˍ꓿ ꓖꓳ ꓠꓬꓲ ꓪꓴ-ꓢ ꓔꓯ ꓥꓪ ꓖꓴ ꓟꓽ ꓒꓳꓹ ꓔꓳ ꓐꓯˍ ꓕꓯ ꓠꓬ ꓠꓴ ꓟꓲˍ ꓟꓲ ꓪꓴ-ꓢ ꓣꓳ ꓦꓰꓼ ꓗꓪ ꓓꓯꓹ ꓥꓳ꓿ ꓪꓴ-ꓢ ꓔꓯ ꓠꓽ ꓮ ꓡꓲ ꓖꓶ ꓟꓽ ꓡꓳ ꓗꓷ ꓥ꓾ ꓮ ꓡꓲ ꓖꓶ ꓥꓪ ꓐꓱ ꓶ ꓓꓽ ꓪꓴꓸ ꓠꓬ ꓥꓪ ꓪꓴꓸ ꓓꓵ ꓥꓪ ꓪꓴ-ꓢ ꓥꓪ ꓪꓴꓸ ꓓꓵ ꓕꓵꓼ ꓓꓴ ꓠꓬ ꓥꓪ ꓐꓱ ꓶ ꓥꓪ ꓜꓶꓻ ꓗꓪ ꓠ ꓐꓽ ꓕꓲ ꓠꓬ ꓥꓪ ꓪꓴ-ꓢ ꓥꓳ ꓐꓰ ꓠꓴ ꓕꓱ ꓡꓱ ꓓꓵꓽ ꓙꓽ ꓔꓬ ꓥꓳ ꓐꓯ ꓠꓬ ꓠꓴ ꓪꓴ-ꓢ ꓣꓳ ꓦꓰꓼ ꓗꓪ ꓢꓯꓼ ꓟꓬ ꓕꓳ ꓶ ꓗꓪ ꓟꓲ ꓓꓯꓹ ꓢꓴ ꓥ ꓪ꓿ ꓖꓳ ꓡꓱ ꓥ ꓟꓲ ꓪꓴ-ꓢ ꓟꓽ ꓠꓲꓹ ꓒꓴˍ ꓟ ꓪꓴ-ꓢ ꓔꓯ ꓒꓳꓹ ꓔꓳꓹˍ ꓟ ꓬꓰ ꓠꓬ ꓟꓴꓽ ꓖꓪ 69 ꓕꓱ 28 ꓝꓲꓸ ꓗꓪ ꓡꓳꓸ ꓠꓬ ꓕꓯ ꓙꓵꓻ ꓫꓬꓹ ꓢꓴ ꓟꓬ ꓐꓰ ꓟꓽ ꓙꓵꓻ ꓫꓬꓹ ꓢꓴ ꓟꓲ ꓠꓬ ꓕꓳ ꓶ ꓕꓲ ꓑꓶꓸ ꓗꓪ ꓕꓽ ꓐꓳ ꓐꓯˍ꓿ ꓣꓳ ꓦꓲ ꓕꓱ ꓟ ꓠꓯꓸꓼ ꓗꓪ ꓠꓬ ꓪꓴ-ꓢ ꓔꓯ ꓒꓳꓹ ꓔꓳꓹ ꓢꓴ ꓐꓯ ꓟꓴ ꓘꓶꓽ ꓠꓹ ꓟ ꓕꓳ ꓶ ꓐꓳ ꓓꓴ ꓕꓲ ꓑꓶ꓿ ꓥ ꓠꓬ ꓟꓴꓽ ꓗꓪ ꓗꓴꓷꓼ ꓗꓪ ꓓꓵꓽ ꓖꓰ ꓠꓹ ꓟ ꓪꓴ-ꓢ ꓬꓲ ꓗꓴꓷꓼ ꓗꓪ ꓟ ꓡ ꓞꓳ ꓚꓵ ꓗꓴꓷꓼ ꓚꓰ ꓡ ꓞꓳ ꓕꓳ ꓶ ꓐꓳ ꓓꓴ ꓕꓲ ꓑꓶ ꓠꓬꓲꓽ ꓑꓶ ꓙꓳˍ ꓥ ꓐꓯꓳ꓿ ꓖꓳ ꓠꓬꓲ ꓒꓳꓹ ꓔꓳꓹ ꓢꓴ ꓔꓯ ꓠꓬ ꓐꓯ ꓟꓴ ꓘꓶꓽ ꓕꓳ ꓶ ꓗꓪ ꓐꓳ꓾ ꓟꓽ ꓒꓳꓹ ꓔꓳꓹ ꓪꓴ-ꓢ ꓔꓯ ꓪꓽ ꓢꓴ ꓔꓯ ꓠꓽ ꓠꓲ ꓢꓯꓼ ꓟꓬ ꓕꓳ ꓶ ꓗꓪ ꓐꓳˍ ꓥ꓿ ꓖꓳ ꓠꓬꓲ ꓪꓴ-ꓢ ꓔꓯ ꓟꓽ ꓒꓳꓹ ꓔꓳꓹ ꓪ ꓡꓰ ꓕꓯ ꓥꓪ ꓖꓶ ꓪꓴ-ꓢ ꓔꓯ ꓟꓽ ꓒꓳꓹ ꓔꓳꓹ ꓦ꓿ ꓪꓴꓸ ꓠꓬꓲ ꓥꓪ ꓢꓯꓼ ꓟꓬ ꓕꓳ ꓶ ꓗꓪ ꓪꓴ-ꓢ ꓬꓲ ꓣꓳ ꓦꓲ ꓗꓪ ꓥꓪ ꓟꓲ ꓖꓶ ꓗꓪ ꓓꓵꓽˍ ꓥꓳ ꓙꓳˍ ꓥꓳ ꓐꓯˍ ꓟ ꓣꓳ ꓦ ꓡꓱ ꓐꓳ ꓓꓴ ꓥ ꓡꓳ꓿ ꓟꓴꓽ ꓗꓪ ꓕꓳ ꓶ 1 ꓕꓱ 1 ꓝꓲꓸ ꓗꓪ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓟꓽ ꓒꓵꓽ ꓢꓴ ꓠꓬꓲꓸ ꓠꓸ ꓖꓴ ꓗꓪˍ ꓟꓲ ꓟꓽ ꓠꓬꓲꓸ ꓠꓸ ꓟ ꓞꓳ ꓤ ꓠꓽ ꓶꓼ ꓙꓳ ꓫꓱꓹ ꓙꓳˍ ꓡꓳ꓿ ꓠꓬꓲꓸ ꓟꓲ ꓠꓴˍ ꓐꓰ ꓥꓪ ꓥ ꓟꓲ ꓖꓳ ꓡꓱ ꓥꓳ꓿ ꓟꓲ ꓠꓯ ꓗꓪ ꓢꓯꓸ ꓔꓬ ꓔ ꓑꓳꓸ ꓟꓽ ꓒꓵꓽ ꓢꓴ ꓛꓳꓽ ꓒꓯꓹ꓾ ꓪꓴ-ꓢ ꓔꓯ ꓔꓳꓹ ꓢꓴ ꓛꓳꓽ ꓒꓯꓹ꓾ ꓝꓴꓲ ꓬꓰ ꓢꓴ ꓛꓳꓽ ꓒꓯꓹ ꓪꓴꓸ ꓕꓲ ꓛꓱꓽ ꓗꓪ ꓣꓳꓽ ꓟꓽ ꓪ ꓕꓯ ꓠꓬ ꓣꓳꓽ ꓟꓬꓱ ꓠꓬ ꓪꓴ-ꓢ ꓣꓳꓽ ꓦꓲ ꓗꓪ ꓟꓬꓱ ꓓꓯꓹ ꓡꓳ꓿ ꓖꓳ ꓟ ꓔꓯ ꓔꓲ ꓖꓳ ꓕꓲ ꓛꓱꓽ ꓗꓪ ꓔꓽ ꓙꓽ ꓥꓳ ꓐꓯ ꓠꓬ ꓠꓴ ꓣꓳꓽ ꓦꓲ ꓗꓪ ꓟꓲ ꓐꓳ ꓔ ꓥ ꓟꓲ ꓮꓽ ꓢꓳ ꓑ ꓢꓲ ꓠ ꓪꓽ ꓚꓲ ꓛꓲ ꓔꓲ ꓗꓪ ꓫꓵꓻ ꓠꓬꓲꓽ ꓔꓯ ꓪꓴꓸ ꓓꓵ ꓕꓵꓼ ꓕꓯ ꓮꓽ ꓟ ꓥꓪ ꓔꓯ ꓛꓬ ꓗꓷ ꓠꓬ ꓖꓳ ꓕꓲ ꓣꓳ ꓟꓬꓱꓽ ꓡꓰ ꓥꓪ ꓫꓵꓽ ꓩꓴ ꓓꓴ ꓥ ꓐꓯꓳ꓿ ꓐꓳ ꓠꓽ ꓐꓳ ꓩꓴ ꓥ ꓟꓲ ꓪꓴ-ꓢ ꓔꓯ ꓒꓳꓹ ꓔꓳ ꓡ ꓕꓯ ꓫꓵꓻ ꓕꓶꓸ ꓩꓴ ꓓꓴ ꓪꓽ ꓕꓲ ꓥ ꓪ꓿ ꓖꓳ ꓠꓬꓲ ꓪꓴ-ꓢ ꓔꓯ ꓟꓽ ꓒꓳꓹ ꓔꓳ ꓢꓴ ꓠꓬ ꓢꓯꓼ ꓟꓬ ꓕꓳ ꓶ ꓗꓪ ꓟꓴꓽ ꓗꓪ ꓗꓪ ꓪꓴ-ꓢ ꓣꓳ ꓦꓲ ꓗꓪ ꓟꓬꓱꓺ ꓖꓳ ꓗꓪ ꓙꓳˍ ꓡꓳ ꓐꓰ ꓢꓲ ꓗꓪ ꓓꓻˍ ꓡꓳ꓿ ꓪꓴ-ꓢ ꓔꓯ ꓟꓽ ꓒꓳꓹ ꓔꓳˍ ꓟ ꓠꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓐꓯˍ꓿ ꓢꓲꓽ ꓫꓬ ꓟ ꓔꓯ ꓠꓲꓹ ꓟ ꓡꓰ ꓫꓸ ꓡꓰ ꓝꓲ꓾ ꓢꓲꓽ ꓫꓬ ꓟ ꓠꓬ ꓣꓳ ꓔꓯ ꓪꓴ-ꓢ ꓐꓯ ꓘꓶ ꓔꓯ ꓓꓵꓽ ꓙ ꓛꓲ ꓡ ꓝꓲ ꓢꓴ꓾ ꓪꓴ-ꓢ ꓐꓯ ꓘꓶ ꓗꓪ ꓐꓰ ꓳ' ꓟ ꓟꓽ ꓜꓳꓽ ꓣꓳ ꓟ꓾ ꓳ' ꓟ ꓪꓴꓸ ꓡꓰ ꓗꓷ ꓣꓳ ꓟ꓾ ꓳ' ꓟ ꓟꓽ ꓜꓳꓽ ꓣꓳ ꓐꓯˍ ꓟ ꓠꓴ ꓔꓯ ꓠꓲꓹ ꓟ ꓗꓪ ꓓꓵꓽ ꓙ ꓟꓶ ꓡ ꓝꓲˍ ꓟ ꓗꓸ ꓧꓪꓸ ꓛꓲ ꓡ ꓝꓲˍ ꓟ ꓠꓬ ꓢꓲꓽ ꓫꓬ ꓟ ꓟꓬꓱꓽ ꓥ ꓡꓳ꓿ ꓖꓳ ꓡꓱ ꓥ ꓟꓲ ꓠꓴ ꓖꓳ ꓡꓱ ꓟ ꓔꓯ ꓠꓴ ꓟꓽ ꓠ ꓠꓹ ꓢꓲ ꓠꓲ ꓮ ꓡꓲ ꓬꓲꓼ ꓠꓬꓲꓸ ꓖꓶˍ ꓥ ꓟꓲ ꓟꓽ ꓠ ꓠꓹ ꓕꓯ ꓢꓲꓽ ꓫꓬ ꓟ ꓠꓲꓹ ꓟ ꓫꓸ ꓡꓰ꓾ ꓠꓲꓹ ꓟ ꓫꓸ ꓡꓰ ꓕꓯ ꓪꓴ-ꓢ ꓔꓯ ꓒꓳꓹ ꓔꓳˍ ꓟ ꓬꓯꓼ ꓡꓰꓳ꓿ ꓪꓴ-ꓢ ꓠꓲꓹ ꓟ ꓫꓸ ꓡꓰ ꓕꓯ ꓪꓴ-ꓢ ꓗꓹ ꓟꓽ ꓛꓵꓽ꓾ ꓗꓹ ꓟꓽ ꓛꓵꓽ ꓡ ꓕꓯ ꓠꓬ ꓪꓴ-ꓢ ꓬꓲ ꓣꓳ ꓦꓲ ꓗꓪ ꓠꓴ ꓟꓲ ꓖꓳ ꓗꓪ ꓐꓰ ꓫꓵꓻ ꓩꓴ ꓡ ꓓꓴ ꓬꓲ ꓟꓸ ꓟꓲꓽ ꓥ ꓪ꓿ ꓮꓽ ꓟ ꓢ ꓘꓶꓽ ꓡꓲ ꓘꓶꓻ ꓕꓲ ꓘꓶꓽ ꓗꓪ꓾ ꓡꓲ ꓘꓶꓻ ꓕꓲ ꓘꓶꓽ ꓠꓯꓸꓼ ꓗꓪ ꓪꓴ-ꓢ ꓣꓳ ꓦꓲ ꓗꓪ ꓟꓲ ꓓꓯꓹ ꓠꓹ ꓟ ꓐꓱ ꓶ ꓠꓬ ꓮ ꓡꓲ ꓥ ꓡ ꓐꓯ ꓕꓯ ꓠꓬ ꓟꓳꓻ ꓖꓶ ꓓꓴ 3 ꓕꓱ 5 ꓝꓲꓸ ꓗꓪ꓾ ꓟꓳꓻ ꓖꓶ ꓓꓴ 3 ꓕꓱ 5 ꓝꓲꓸ ꓗꓪ ꓕꓱ ꓡꓱ ꓐꓳ ꓔ ꓡꓳ꓿ 3 ꓕꓱ 5 ꓝꓲꓸ ꓗꓪ ꓥ ꓠꓲ ꓧꓪꓸ ꓡꓰ ꓢꓴ ꓔꓯ ꓠꓽ ꓬꓲ ꓕꓱ ꓡꓱ ꓐꓴ ꓞꓶꓽ ꓒꓴ ꓖꓶ ꓖꓪꓽ ꓢꓲ ꓢꓯꓼ ꓟꓬ ꓕꓳ ꓶ ꓗꓪ ꓬꓲ ꓟꓲ ꓐꓳ ꓔ ꓟ ꓮ ꓕꓯˍ ꓟꓲ ꓥꓪ ꓟꓽ ꓫꓵꓻ ꓩꓴ ꓗꓷ꓿ ꓥꓪ ꓐꓹ ꓐ ꓟꓲꓽ ꓙꓬ ꓐꓰ ꓬꓲ ꓟꓴꓽ ꓗꓪ ꓝꓲ ꓓꓴ ꓐꓴ ꓟꓲꓽ ꓙꓬ ꓗꓪ ꓬꓲ ꓟꓬꓱ ꓔꓯ ꓥꓪ ꓣꓷꓠꓸ ꓥꓳ꓿ ꓢ-ꓓꓲ ꓗꓪ ꓟ ꓘꓴ ꓜꓲ ꓞꓳ ꓔꓯ ꓐꓯ ꓖꓶˍ ꓟ ꓠꓬ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓪꓴ-ꓢ ꓣꓳ ꓦꓲ ꓗꓪ ꓐꓳ ꓔ ꓟ ꓬꓲ ꓟꓲ ꓟ ꓮ ꓕꓯ ꓡꓰ ꓟꓽ ꓫꓵꓽ ꓩꓴ ꓕꓯ ꓡꓰ ꓙꓳˍ ꓝꓲˍ ꓓꓴ ꓥꓳ ꓙꓳ ꓥ ꓪ꓿ ꓣꓳ ꓦꓲ ꓗꓪ ꓠꓽ ꓠꓴ ꓪꓽ ꓙꓳ ꓤ ꓠꓱ ꓦꓵ ꓡ ꓕꓽ ꓡꓰ ꓟꓲ ꓟ ꓐꓳ ꓔ ꓟ ꓠꓽ ꓬꓲ ꓪꓽ ꓠꓽ ꓟꓽ ꓫꓵꓽ ꓩꓴ ꓡ ꓟ ꓟꓸ ꓐꓴ ꓓꓰ ꓫꓬꓹ ꓗꓹ ꓬꓰ ꓕꓽ ꓗꓶꓸ ꓔꓯ ꓣꓳ ꓡꓰ ꓮꓽ ꓐꓽ ꓟ ꓠꓲ ꓤ ꓠꓱ ꓡꓯ ꓖꓪ ꓔꓯꓹ ꓔ ꓕꓽ ꓡꓰ ꓐꓳ ꓦ ꓓꓴ ꓟ ꓣꓳ ꓦꓬꓼ ꓥ ꓬꓲ ꓕꓽ ꓗꓪ ꓗꓳ ꓐꓯ ꓠꓲ ꓬꓲ ꓠ ꓐꓽ ꓡꓰ ꓕꓲ ꓕꓳ ꓙꓳˍ ꓓꓴ ꓐꓴˍ ꓟ ꓠꓬꓲ ꓬꓲ ꓞꓲ ꓘꓳꓼ ꓡꓳˍ ꓥ ꓟꓲ ꓪꓴꓸ ꓡꓰ ꓙꓳˍ ꓟ ꓡꓰ ꓐꓰ ꓪꓴ-ꓢ ꓣꓳ ꓦꓲ ꓗꓪ ꓥ ꓟꓲ ꓧꓪꓸ ꓡꓰ ꓢꓴ ꓔꓯ ꓠꓽ ꓮ ꓕꓯ ꓡꓰ ꓟꓽ ꓫꓵꓽ ꓩꓴ ꓪꓴ-ꓢ ꓣꓳ ꓦꓲ ꓗꓪ ꓠꓴ ꓟꓲ ꓠꓬ ꓮ ꓕꓯˍ ꓟꓲ ꓙꓳˍ ꓥꓳ ꓐꓰ ꓐꓳ ꓔ ꓡꓳ꓿ ꓳꓸ ꓟ ꓠꓬ ꓢ-ꓓꓲ ꓗꓪ ꓟ ꓘꓴ ꓜꓲ ꓞꓳ ꓔꓯ ꓐꓯ ꓖꓶˍ ꓟ ꓧꓪꓸ ꓡꓰ ꓐꓯˍ ꓟ ꓠꓬ ꓡꓳꓹ ꓬꓲ ꓗꓪ ꓛꓲ ꓧꓪꓸ ꓡꓰ ꓐꓯˍ ꓟ ꓠꓬ ꓓ-ꓠꓲ-ꓡꓲ 12 ꓕꓱ 13 ꓝꓲꓸ ꓗꓪ ꓓ-ꓠꓲ-ꓡꓲꓳ ꓠꓴ ꓠꓬ ꓫꓵꓻ ꓗꓪ ꓛꓲ ꓦ ꓡꓱ ꓐꓳ ꓢꓴ ꓬꓰ ꓖꓳ ꓡꓱ ꓠꓬ ꓠꓴ ꓫꓵꓻˍ ꓟꓲ ꓢꓯꓸ ꓡ ꓥꓳ ꓐꓯˍ꓿ ꓮ ꓕꓯ ꓢꓲ-ꓟꓲ-ꓠ ꓗꓪ ꓟ ꓘꓴ ꓜꓲ ꓞꓳ ꓔꓯ ꓟꓳꓸ ꓖꓶ ꓓꓴ 2 ꓕꓱ 10 ꓝꓲꓸ ꓗꓪ ꓢꓲ-ꓟꓲ-ꓠ ꓘꓴ ꓜꓲ ꓞꓳ ꓧꓪꓸ ꓡꓰ ꓢꓴ ꓔꓯ ꓠꓽ ꓢꓯꓼ ꓟꓬ ꓙꓵꓽ ꓪꓴꓸ ꓛꓳ ꓢꓯꓼ ꓟꓬ ꓪꓴꓸ ꓛꓴꓽ ꓖꓶˍ ꓥꓳ ꓐꓯˍ꓿ ꓪꓴꓸ ꓠꓬꓲ ꓧꓪꓸ ꓡꓰ ꓐꓯˍ ꓟ ꓠꓽ ꓠꓲ ꓦ ꓡꓱ ꓪꓴꓸ ꓔꓴ ꓗꓪ ꓐꓰ ꓫꓵꓻ ꓗꓪ ꓛꓲ ꓧꓪꓽ ꓗꓴꓸ ꓓꓵ ꓢꓯꓼ ꓟꓬ ꓞꓷꓹ ꓡꓰ ꓗꓪ ꓛꓲ ꓪꓴ-ꓢ ꓔꓯ ꓙꓳ ꓒꓵꓽ ꓒꓵꓽ ꓢꓯꓸ ꓔꓬ ꓢꓴ ꓐꓴ ꓠꓬ ꓧꓪꓸ ꓡꓰ ꓫꓵꓽ ꓥ ꓪ꓿ ꓔꓷꓹ ꓖꓴ ꓗꓪ ꓔꓷꓹ ꓡꓳꓹ ꓬꓰˍ ꓟ ꓡꓰ ꓐꓰ ꓗꓹ ꓪ꓿ ꓖꓳ ꓡꓱ ꓫꓵꓽ ꓠꓬ ꓢꓯꓼ ꓟꓬ ꯊꓳ ꓶ ꓗꓪ ꓬꓲ ꓟꓲ ꓙꓳˍ ꓥꓳ꓿ ꓖꓳ ꓡꓱ ꓠꓬꓲ ꓢꓯꓼ ꓟꓬ ꯊꓳ ꓶ ꓟꓬꓱꓽ ꓕꓱ ꓟ ꓠꓬ ꓥꓪ ꓟꓲ ꓖꓳ ꓗꓪ ꓓꓯꓹ ꓡ ꓟꓽ ꓓꓯꓹ ꓡ ꓐꓯˍ ꓟ ꓔꓯ ꓠꓬ ꓦ ꓡꓱ ꓐꓳ ꓓꓻˍ ꓟ ꓠꓬ ꓮꓽ ꓢꓳ ꓣꓳ ꓐꓯ ꓗꓷ ꓟ ꓬꓰ-ꓢꓴ ꓬꓲ ꓛꓳꓽ ꓒꓯꓹ ꓫꓵꓽ ꓞꓲ ꓣꓳ ꓬꓰ-ꓢꓴ ꓠꓬ ꓮ ꓡꓲ ꓐꓯ ꓠꓬ ꓖꓳ ꓡꓱ ꓟꓲꓽ ꓣꓱꓽ ꓖꓬ ꓢꓴ ꓕꓲ ꓜꓴꓻ ꓟ ꓟꓬꓱ ꓠꓬ ꓢꓯꓼ ꓟꓬ ꯊꓳ ꓶ ꓗꓪ ꓟꓲ ꓓꓯꓹ ꓥ꓿ ꓠꓬꓲꓽ ꓟ ꓕꓲ ꓟ ꓠꓬ ꓶꓼ ꓓꓳ ꓫꓱꓹ ꓓꓳ ꓟꓲꓽ ꓗꓪ ꓔꓳꓹ ꓙ ꓔꓬ ꓢꓴ ꓗꓷ-ꓡꓲ-ꓟꓲ ꓐꓴ ꓒꓳ-ꓡꓳ ꓐꓴ ꓦꓬꓼ ꓠꓬꓲ ꓗꓪ ꓔꓳꓹ ꓙ ꓔꓬ ꓢꓴ ꓬꓲ ꓪꓽ ꓤ ꓟꓶ ꓤ ꓕꓲ ꓜꓴꓻ ꓟ ꓬꓲ ꓟꓲ ꓠꓬ ꓢꓯꓼ ꓟꓬ ꯊꓳ ꓶ ꓗꓪ ꓓꓯꓹ ꓥ꓿ ꓖꓳ ꓠꓬꓲ ꓶꓼ ꓓꓳ ꓫꓱꓹ ꓓꓳ ꓟꓲꓽ ꓗꓪ ꓑꓯꓹ ꓔꓬ ꓢꓴˍ ꓟꓲ ꓢꓯꓼ ꓟꓬ ꯊꓳ ꓶ ꓗꓪ ꓟꓲ ꓓꓯꓹ꓿ ꓢ ꓟ ꓕꓲ ꓟ ꓠꓬ ꓪꓴ-ꓢ ꓔꓯ ꓟꓽ ꓒꓳꓹ ꓔꓳ ꓢꓴ ꓬꓲ ꓟꓬꓱ ꓠꓬ ꓢꓯꓼ ꓟꓬ ꯊꓳ ꓶ ꓗꓪ ꓓꓯꓹ꓿ ꓪꓴ-ꓢ ꓔꓯ ꓒꓳꓹ ꓔꓳˍ ꓠꓬ ꓪꓴ-ꓢ ꓟꓽ ꓠꓲꓹ ꓒꓴˍ ꓟ ꓬꓰˍ ꓠꓬ ꓫꓵꓻ ꓠꓬꓲꓽ ꓔꓯ ꓪꓴꓸ ꓓꓵ ꓕꓵꓼˍ ꓠꓬ ꓢꓯꓼ ꓟꓬ ꯊꓳ ꓶ ꓗꓪ ꓬꓲ ꓪꓽ ꓟꓲ ꓔꓯ ꓫꓵꓻ ꓩꓴˍ ꓥ ꓙꓳ꓿ ꓮ ꓕꓯ ꓠꓬ ꓡꓲꓸ ꓟ ꓕꓲ ꓟ ꓠꓬ ꓠꓬꓲꓸ ꓟꓲ ꓡꓳꓹ ꓗꓪ ꓛꓲ ꓬꓲ ꓟꓶꓽ ꓡꓱꓻ ꓗꓪ ꓛꓲ ꓧꓪꓽ ꓗꓳꓸ ꓓꓵ ꓖꓴ ꓡꓰ ꓗꓪ ꓛꓲ ꓪꓴ-ꓢ ꓔꓯ ꓕꓶꓻ ꓕꓶꓻ ꓙꓵꓻ ꓠꓲꓹ ꓚꓱꓽ ꓗꓪ ꓫꓱꓽ ꓔꓬ ꓢꓴ ꓠꓬ ꓢꓯꓼ ꓟꓬ ꯊꓳ ꓶ ꓗꓪ ꓟꓲ ꓓꓯꓹ ꓥ꓿ ꓖꓳ ꓡꓱ ꓥ ꓟ ꓑꓶꓸ ꓓꓴ ꓠꓬꓲꓸ ꓟꓲ ꓠꓴˍ ꓐꓰ ꓥꓪ ꓪꓴ-ꓢ ꓣꓳ ꓦꓲ ꓗꓪ ꓟꓬꓱ ꓓꓯꓹ ꓠꓽ ꓟ ꓠꓬ ꓮꓽ ꓘꓶꓻ ꓣꓳ ꓚꓲ ꓥ꓿ ꓟꓬꓱ ꓕꓱ ꓟ ꓟꓽ ꓓꓯꓹ ꓕ ꓑꓳꓸ ꓠꓬ ꓪꓴ-ꓢ ꓣꓳ ꓦꓲ ꓗꓪ ꓟꓽ ꓓꓯꓹ ꓠꓬ ꓐꓬ ꓞꓹ ꓟ ꓡꓳ ꓐ ꓮꓸ ꓔꓳꓸ ꓬꓰ ꓡꓳ ꓐꓱ ꓗꓪ ꓮ ꓕꓯ ꓥ ꓟꓲ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓮꓸ ꓔꓳꓸ ꓡꓳ ꓐꓱ ꓗꓪ ꓙꓰ ꓓꓴ ꓕꓲ ꓚꓱꓹˍ ꓕꓲ ꓙꓳˍ ꓟ ꓑꓶꓸ ꓓꓴ ꓠꓬꓲ ꓟꓲ ꓣꓳ ꓧꓪꓸ ꓛꓲ ꓢꓲ ꓠꓲ ꓪꓴ-ꓢ ꓣꓳ ꓦꓲ ꓗꓪ ꓐꓰ ꓟꓲ ꓟ ꓟꓽ ꓒꓬꓹ ꓠꓹ ꓟ ꓟꓽ ꓢꓲ ꓩꓴ ꓡ ꓠꓹ ꓟ ꓠꓬ ꓮ ꓕꓯ ꓟꓲ ꓧꓪꓸ ꓛꓲ ꓛꓲ ꓪꓴ-ꓢ ꓚꓱꓹ ꓗꓪ ꓢꓯꓸ ꓔꓬ ꓓꓴ ꓬꓰ ꓡꓯ ꓐꓰ ꓢꓯꓼ ꓖꓶˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓙꓳ ꓪꓽ ꓘꓴˍ ꓠꓲ ꓥꓪ ꓠꓴꓽ ꓐꓹ ꓐ ꓪꓴ-ꓢ ꓠꓴ ꓔꓯ ꓫꓸ ꓟꓴ ꓟꓲ ꓠꓯ ꓕꓱ ꓟ ꓗꓪ ꓮ ꓡꓲ ꓕꓲ ꓗꓴꓷꓼ ꓗꓪ ꓔꓬ ꓥ ꓟꓲ ꓖꓳ ꓕꓲ ꓗꓴꓷꓼ ꓗꓪ ꓣꓳ ꓦꓲ ꓗꓪ ꓟꓲ ꓓꓯꓹ ꓠꓹ ꓟ ꓡꓰ ꓐꓰ ꓕꓲ ꓡꓰ ꓥꓪ ꓠꓴꓽ ꓠꓬ ꓟꓴꓽ ꓗꓪ ꓗꓴꓷꓼ ꓐꓹ ꓐ ꓪꓴ-ꓢ ꓠꓴ ꓗꓴꓷꓼ ꓗꓪ ꓟ ꓡ ꓞꓳ ꓥ ꓟ ꓡꓰ ꓐꓰ ꓠꓴ ꓣꓳ ꓦꓲ ꓗꓪ ꓟꓬꓱ ꓕꓱ ꓟ ꓥꓪ ꓠꓴꓽ ꓮ ꓕꓯ ꓥ ꓟꓲ ꓟꓽ ꓒꓲꓼ ꓬꓰ ꓠꓹ ꓟ ꓟꓽ ꓫꓵꓹ ꓦ ꓠꓹ ꓟ ꓮ ꓕꓯ ꓟꓲ ꓥꓪ ꓠꓴꓽ ꓟꓲ ꓠꓯ ꓗꓪ ꓢꓯꓸ ꓔꓬ ꓔ ꓑꓳꓸ ꓠꓴ ꓔꓯ ꓟꓽ ꓒꓳꓹ ꓔꓳꓹ ꓠꓹ ꓟ ꓠꓴ ꓕꓵꓼ ꓪ ꓔꓯ ꓠꓴ ꓐꓯ ꓘꓶꓽ ꓔꓯ ꓠ ꓡꓳꓹ ꓒꓵꓽ ꓛꓳ ꓠꓹ ꓟ ꓠꓬ ꓮꓽ ꓘꓶꓹ ꓣꓳ ꓚꓲˍ ꓟ ꓔꓯ ꓢꓷꓸ ꓪ ꓓꓻˍ ꓡꓳ꓿ ꓥꓪ ꓠꓴ ꓔꓯ ꓡꓳꓹ ꓬꓲ ꓗꓪ ꓛꓲ ꓬꓲ ꓟꓶ ꓡꓱ ꓡꓰ ꓗꓪ ꓛꓲ ꓠꓴ ꓚꓱꓹ ꓗꓪ ꓫꓱꓽ ꓐ ꓡ ꓘꓴˍ ꓟ ꓢꓯꓼ ꓪꓽ ꓠꓴ ꓥꓪ ꓠꓴ ꓔꓯ ꓧꓳꓽ ꓖꓶ ꓙ ꓡꓯ꓿ ꓥꓪ ꓠꓴ ꓚꓲ ꓛꓬ ꓢꓯꓼ ꓪꓽ ꓗꓪ ꓐꓰ ꓠꓽ ꓠꓴ ꓚꓱꓹ ꓗꓪ ꓫꓱꓽ ꓟꓽ ꓐ ꓡ꓿ ꓐꓹ ꓐꓳ ꓠꓴ ꓦ ꓥꓪ ꓠꓴ ꓐꓰ ꓔꓬ ꓢꓲ ꓥꓪ ꓠꓴ ꓔꓯ ꓧꓳꓽ ꓙ ꓡꓳꓹ ꓙ ꓔ ꓙ ꓢꓯꓼ ꓪꓽ ꓖꓶ ꓙ ꓡꓯ꓿ ꓠꓴ ꓔꓯ ꓫꓸ ꓟꓳ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿